ᐊᕝᕚᓵ ᐅᕝᕙᐅᑦ ᐳᑦᑕᔫᕗᖓ. ᑕᒫᓂᖁᐊᖅᑕᒥ ᐅᐃᓴᖅᓯᒪᕗᖓ ᑐᕚᓗᒻᒥᐅᖑᑦᓱᖓ. ᑲᑎᕕᒃ ᐃᓕᓴᕐᓂᓕᕆᓂᕐᒥ ᐱᓇᓱᒐᖃᖅᑐᖓ ᑎᓕᔭᐅᒍᑎᖃᖅᓯᒪᔪᖓ ᖃᐅᔨᓴᐅᑎᓂᒃ ᖃᐅᔨᓴᖅᑕᐅᒍᑎᑦᓴᖏᓐᓂᒃ ᑕᓪᓕᒪᓂᒃ ᐳᖅᑐᓂᖅᓴᓂᒃ ᐱᔭᕇᓂᐅᔭᓕᖅᑐᑦ ᖃᓄᑎᒋ ᐃᓄᑦᑎᑐᑦ ᐱᒍᓐᓇᒪᖔᑕ ᖃᐅᔨᓴᖅᑕᐅᒍᑎᑦᓴᖏᓐᓂᒃ ᓄᐃᑦᓯᓲᖑᔪᖓ ᐊᕐᕌᒍᑕᒫᑦ ᒪᐃ ᓄᙳᐊᓂ ᖃᐅᔨᓴᖅᑕᐅᒍᑎᒋᓚᖓᔭᖏᓐᓂᒃ ᓄᓇᕕᒻᒥ. ᑕᓯᐅᔭᕐᔪᐊᒥᐅᓕᖅᑎᑕᐅᒻᒥᑎᓪᓗᒋᑦ ᐃᓕᓐᓂᐊᕈᑦᓴᓕᐅᖅᑎᐅᒻᒥᔪᒧᑦ. ᑖᓐᓇ ᐱᓇᓱᒐᕆᓕᖅᑕᕋ ᐊᑯᓂᐅᓕᖅᑐᖅ. ᓄᓇᓕᓕᒫᑦ, ᓄᓇᓕᐅᑉ ᐃᖅᑲᓇᖅᑐᖁᑎᖏᓐᓂᒃ ᐃᓕᓐᓂᐊᕋᑖᕆᐊᖃᓕᓚᐅᖅᓯᒪᒻᒪᑕ. ᑎᓕᔭᐅᓚᐅᖅᓯᒪᕗᖓ ᓕᓯᑯᓗᓛᒧᑦ ᐃᓕᓐᓂᐊᕋᑦᓴᓂᒃ ᓄᐃᑦᓯᒐᔭᕐᒪᖔᕐᒪ. ᐃᓕᓐᓂᐊᕈᑎᓕᐅᖁᔭᐅᑦᓱᖓ ᐳᖅᑐᓂᖅᓴᓂᒃ ᐱᖓᓱᒥ ᐃᓕᓐᓂᐊᒐᐅᕋᔭᖅᑐᒥ ᖁᐊᖅᑕᐅᑉ ᐃᖅᑲᓇᖅᑐᖁᑎᖏᓐᓂᒃ ᓄᐃᑦᓯᖁᔭᐅᑦᓱᖓ ᑎᓕᔭᐅᓚᐅᖅᓯᒪᔪᖓ. ᑕᐃᒪ ᐅᑯᐊ ᐃᓕᓐᓂᐊᕈᑎᓕᐊᕆᓚᐅᖅᓯᒪᔭᒃᑲ ᐳᖅᑐᓂᖅᓴᓂᒃ ᐃᓕᓐᓂᐊᕈᑎᐅᓂᐊᖅᑎᓪᓗᒋᑦ ᖁᐊᖅᑕᐅᑉ ᐱᕙᓪᓕᐊᓂᕆᓯᒪᔭᖓᓂᒃ. ᖃᓄᐃᓕᐅᖅᓱᑎᒃ ᖃᐅᔨᓴᖅᑕᕕᓂᑎᑦ? ᑐᑭᓯᓴᖃᑦᑕᓯᒪᔪᖓ ᐃᓄᒻᒪᕆᓐᓂᒃ ᐃᓄᑐᖃᕐᓂᓗ ᖁᐊᖅᑕᒥᐅᓂᒃ ᐊᐱᖅᓱᖃᑦᑕᓱᖓ. ᐊᓪᓚᓂᐊᕋᕐᓂᓗ ᑐᑭᓯᓴᖅᓱᖓ ᐊᕙᑕᒃᑯᓗ ᐊᓪᓚᖁᑎᖏᓐᓂᒃ ᐃᓄᖅᑳᕕᓂᕐᓅᓕᖓᔪᓗᐊᙳᐊᓂᒃ ᓇᑭᑐᐃᓐᓇᖅ ᐱᕖᒍᓐᓇᑕᓕᒫᒃᑲᓂᒃ ᐊᑦᓯᙳᐊᑐᖃᕐᓂᓗ ᐊᑦᓯᙳᐊᓂᒃ ᐱᕕᑦᓴᐅᒐᔭᖅᑐᓕᒫᓂᒃ ᐱᒐᓱᐊᖃᑦᑕᓱᖓ ᓯᒪᔪᖓ. ᑕᒐ ᑕᒪᓐᓇ ᐊᓕᐊᒋᓯᒪᕕᐅᒃ ᖃᐅᔨᓴᖅᓱᒍ? ᑐᑭᓯᓇᖅᑐᐊᓘᓚᐅᔪᖅ. ᖃᐅᔨᓴᖅᐸᓪᓕᐊᖃᑦᑕᓕᖅᓱᖓ, ᑐᑭᓯᓴᖅᐸᓪᓕᐊᑦᓱᖓ, ᖃᓄᐃᑦᑐᑰᖅᓯᒪᓂᖏᓐᓂᒃ ᖁᐊᖅᑕᒥᐅᑦ, ᐊᒻᒪᓗ ᐅᖃᐅᓰᑦ, ᐅᖃᐅᓯᒻᒪᕆᒐᓴᐃᑦ, ᓄᐃᑎᓕᖅᓱᑎᒃ ᓯᒪᔪᐃᑦ. ᑐᑭᓯᓴᓕᕋᒪ ᐱᓪᓚᕆᐹᓗᒻᒥ ᐃᓄᐃᑦ ᐃᓅᑦᓱᓯᖏᓐᓂᒃ ᑭᓇᐅᓂᑦᑎᓂᒃ ᐃᓗᓕᑕᖃᕐᒪᑕ ᐅᖃᐅᓯᑦᑎᓂᒃ ᖃᓄᐃᑦᑐᑰᖅᓯᒪᓂᖏᓐᓂᒃ ᖁᐊᖅᑕᒥᐅᑦ ᐱᓪᓚᕆᔪᖁᑎᒋᓯᒪᔭᒃᑲ. ᐃᓕᓐᓂᐊᑎᐅᑦᓱᑕ ᐃᓕᓐᓂᐊᓚᐅᖅᓯᒪᙱᓐᓇᑦᑎᒋᑦ, ᐃᓄᑦᑎᑐᑦ ᐃᓕᓐᓂᐊᓚᐅᖅᓯᒪᙱᓐᓇᑦᑕ, ᐃᓕᓐᓂᐊᑎᐅᑎᓪᓗᖓᓕ. ᑕᐃᒃᑯᐊ ᐳᖅᑐᓂᖅᓴᓯᐅᑎᑦ ᐃᓕᓐᓂᐊᒐᐃᑦ, ᐳᖅᑐᓂᖅᓴᓯᐅᑎᓂᒃ ᑕᐃᒃᑯᐊ ᓯᕗᓪᓕᕗᑦ, ᐃᓄᐃᑦ ᐱᐅᓯᖏᑦ, ᐊᖁᕕᕋᐅᑏᑦ, ᐊᒻᒪᓗ ᓄᓇᓕᐅᑉ ᐃᖅᑲᓇᖅᑐᖁᑎᖏᑦ, ᓄᓇᕕᐅᑉ ᐃᖅᑲᓇᖅᑐᖁᑎᖏᑦ, James Bay 1, James Bay 2, ᐱᑦᓴᐃᑦ, ᑭᖑᓕᕇᒻᒪᑕ. ᑕᐃᒃᑯᐊ ᓯᕗᓪᓕᕗᒃᑯᑦ ᑐᑭᓯᑎᑦᓯᒍᑎᐅᒻᒪᑕ ᑭᓇᐅᓂᓪᓚᕆᓂᑦᑎᓐᓂᒃ ᐃᓄᑐᐃᓐᓇᐃᑦ. ᐃᓄᑐᐃᓐᓇᐃᑦ ᐃᒪᐃᑦᑑᕗᑦ ᓚᒍᑎᓪᓚᕆᐅᑦᓱᑕ ᑕᐃᒃᑯᐊ ᓯᕗᓪᓕᕗᑦ. ᐊᖁᕕᕋᐅᑏᑦ ᐃᓕᓐᓂᐊᒐᐃᑦ ᐃᓄᑐᐃᓐᓇᐃᑦ, ᓄᓇᖅᑲᑎᒌᖏᑦ ᐊᑦᓯᒌᖏᑦᑑᓂᖏᓐᓂᒃ ᑕᐃᒪᓗ, ᐅᓇ ᓄᓇᓕᐅᑉ ᐃᖅᑲᓇᖅᑐᖁᑎᖓ ᓇᒻᒥᓂᓪᓕ ᓄᓇᓕᒻᒥᓂ ᑐᑭᓯᑎᑕᐅᓯᒻᒥᓱᓂ ᐃᓕᓐᓂᐊᑎᑦ ᑲᕙᒪᑉᐸᓕᐊᓯᓂᕕᓂᖏᓐᓂᓗ ᐊᒻᒪᓗ ᐊᕙᑎᑦᑎᓃᑦᑐᓂᒃ ᐱᑦᓴᙳᕈᓐᓇᑐᓂ. ᑕᐃᒪ ᐃᓂᖅᑕᐅᓯᒪᒻᒪᑕ ᐃᓕᓐᓂᐊᕈᑦᓴᓕᐅᖅᑎᐅᓚᐅᖅᑐᕕᓂᕐᓄᑦ ᐃᓕᓐᓂᐊᑎᓐᓄᑦ ᐱᐅᔪᖃᑕᐅᓲᑦ. ᐃᓄᐃᑦ ᐊᑦᓯᒌᖏᑦᑐᑎᒍᑦ ᐱᐅᓯᖃᖃᑦᑕᓯᒪᒻᒪᑕ ᐃᓄᖅᑳᕕᓃᓪᓗ. ᑕᒪᒃᑯᐊ ᐊᑦᓯᒌᖏᓂᖏᑦ ᖃᖓᓗ ᐊᕐᕌᒍᖏᑦ ᑕᐃᒪᐃᓐᓂᒪᖔᑕ ᐅᓂᒃᑳᕈᓐᓇᑕᑎᑦ. ᐊᕙᑕᒃᑯᑦ ᑐᑭᓯᓴᖅᓯᒪᓂᖏᑦ ᑐᓂᖅᑕᓂᐊᕈᑎᒋᓯᒪᔭᖏᑦ. ᐊᒻᒪᓗ ᑕᐃᓐᓇ Robert McKee ᐊᓪᓚᓂᐊᕋᖏᑦ ᑐᑭᓯᓇᖅᑐᐹᓘᒻᒥᓱᑏᕐᒪᑕ. ᑕᐃᒃᑯᐊ ᐃᓄᖅᑳᕕᓃᑦ Cree Dorset. ᑕᐃᒪ ᑐᖓᓕᖃᓯᒻᒥᓱᑎᒃ ᑐᓂᕐᓂᒃ Dorset. ᑕᐃᒃᑯᐊ ᑐᓃᑦ ᓯᕗᓪᓕᐹᔭᐅᓂᖅᓴᐃᑦ, ᐊᑯᓪᓕᐹᖏᑦ, ᐃᓱᓕᒍᑎᖏᑦ ᑐᓃᑦ ᐃᓗᖅᑯᓯᖃᑎᒌᓐᓂᖏᒻᒥᒪᑕ. ᑐᓃᑦ ᐊᑦᓯᒌᓐᓂᖏᒻᒥᔪᑦ, ᐊᓯᑦᓯᑐᖃᑦᑕᓂᑯᖓᓄᑦ, ᓱᓇᒃᑯᑎᒥᑎᒍᑦ, ᓯᓈᓄᑦ ᐅᖓᓯᓪᓕᐸᓪᓕᐊᓂᖓᓗ ᐃᓂᑐᕐᓕᖓ, ᐊᒻᒪᓗ ᓱᓇᒃᑯᑎᖏᑦ ᑕᐃᓐᓇᓗ ᕼᐊᒻᒥᓂᑕᐅᓂᖅᐸᐅᓂᕋᖅᑕᐅᓲᖅ ᑑᓕ. ᑕᐃᒪ ᐅᕙᒍᑦ historic period-ᓚᔭᐅᓲᖑᒻᒥᔪᖅ ᐊᓪᓚᐅᑎ, ᐊᓪᓚᒍᓚᐅᖃᑦᑕᐸᓪᓕᐊᓯᓂᕕᓂᖏᑦ. ᐅᑯᐊ ᐃᓄᖅᑳᕕᓃᑦ, ᑐᓃᑦ, ᑑᓖᑦ, ᐊᓪᓚᐅᑎᑦ ᐊᑐᖅᑕᐅᑎᓇᒍ ᓱᓕ ᐃᓅᓐᓂᒪᑕ. ᐅᓇ historic period, ᐊᓪᓚᐅᑎ ᐊᑐᖅᑕᐅᖃᑦᑕᓱᑎᓪᓗᒍ ᐊᓪᓚᒍᑕᐅᑦᓱᑎᒃ ᐃᓄᐃᑦ. ᑖᒃᑯᐊ ᑐᑭᓯᒪᔭᒃᑲ. ᐊᕐᕌᒍᖏᓪᓕᑭᐊᖅ ᖃᖓ? ᐊᕐᕌᒍᖏᑦ, ᐅᑯᐊ pre-Dorset, 1500, 1500 ᐊᕐᕌᒍᐃᑦ ᔩᓱᓯᖃᓚᐅᖅᑎᓇᒍ ᑕᒫᓂ ᐃᓯᔪᕕᓂᐅᓂᕋᖅᑕᐅᔪᑦ. 1500 before Christ. ᐃᓄᖅᑳᕕᓂᕐᓂᒃ pre-Dorset. ᐅᓇ ᑭᖑᓪᓕᖃᓯᒻᒦᓱᑎᒃ ᑖᒃᑯᓴᐃᓐᓇᐅᒐᓗᐊᕐᒥᓱᑎᒃ Groswater ᐳᔭᐃᑦ-ᓚᔭᐅᓲᑦ. ᓱᒐᒥ ᐳᔭᐃᑦ-ᓚᔭᐅᓯᒪᒻᒥᔫᒐᓗᐊᑦ. ᐃᓄᑐᐃᓐᓇᐃᑦ ᐳᔭᐃᑦ-ᓚᔭᐅᑦᓱᑎᒃ. ᑭᓯᐊᓂ ᓱᓇᒃᑯᑎᖏᑦ ᒪᑯᐊᒐᓚᖏᑦ ᓴᕕᓕᖏᑦ ᐳᔭᐃᓐᓇᐅᓂᕐᒪᑕ ᐳᔭᐃᓚᔭᐅᒍᑎᒋᓯᒪᔭᖏᑦ. ᑖᒃᑯᐊ ᐃᓄᖅᑳᕕᓂᑦᓴᐃᓐᓇᐅᒻᒥᓱᑎᒃ Groswater ᐳᔭᐃᓚᔭᐅᓲᑦ. ᐊᑦᓯᐅᙱᑦᑑᒍᑎᖃᕐᒥᓱᓂ ᐅᓇ ᓴᕕᓕᖓ ᓯᒃᑭᑕᐅᒻᒪᑦ. ᒪᑯᐊ ᓯᒃᑭᑕᓪᓚᕆᐅᙱᒻᒪᑕ ᐅᓇᑎᑐᑦ. ᑕᒫᓂ Groswater-ᖃᖅᓯᒪᓂᕋᖅᑕᐅᔪᖅ ᖁᐊᖅᑕᒥ, ᐃᓛ ᑐᕚᓗᒻᒥ. ᑕᒐ ᑖᒃᑯᐊ ᐊᕐᕌᒍᖓ ᖃᖓᐅᓕᕆᕙ? ᑖᒃᑯᓴᐃᓐᓇᐅᒐᒥ, ᐃᓄᖅᑳᕕᓂᑦᓴᐃᓐᓇᐅᒐᒥ, 900, 800 ᐊᕐᕌᒍᓂ ᑕᒫᓃᑦᑐᕕᓂᐅᓂᕋᖅᑕᐅᔪᖅ Groswater ᐳᔭᐃᑦ. ᑕᐃᒪ ᑐᓃᑦ Dorset, 900, 800, ᔩᓱᓯᖃᓚᐅᖅᑎᓇᒍ ᑕᒫᓃᒋᐊᖓᓱᕕᓂᐅᓂᕋᖅᑕᐅᓱᑎᒃ 1500 ᐊᕐᕌᒍᓄᑦ. ᐃᓛ ᐊᕐᕌᒍᒻᒪᕆᖓ 1500-ᓃᓕᖅᑎᓪᓗᒍ ᐃᓱᓕᑦᑐᕕᓂᐅᓂᕋᖅᑕᐅᔪᖅ ᐃᓗᖅᑯᓯᖓ. 2400-ᓂ ᐊᕐᕌᒍᓂ ᑐᕚᓗᒻᒥ ᑕᒫᓂ ᑐᓂᓕᕕᓂᐅᓂᕋᖅᑕᐅᔪᖅ. ᑕᐃᒃᑯᐊ ᓯᕗᓪᓕᐹᔭᓪᓚᕇᑦ ᑐᓃᑦ, ᐊᑯᓪᓕᐹᖏᑦ, ᐃᓱᓕᒍᑎᖏᑦ ᑐᓃᑦ, ᐊᑦᓯᒌᖃᑦᑕᙱᒻᒥᒪᑕ ᐃᓗᖅᑯᓯᖏᑦ. 2400-ᓂ ᐊᕐᕌᒍᓂ ᑕᒫᓂ ᑐᕚᓗᒻᒦᑦᑐᕕᓂᐅᓂᕋᖅᑕᐅᔪᑦ ᑐᓂᖅᑕᓂᐊᖅᑎᑎᒍᑦ. ᐊᔪᕋᐃᑦᑐᓚᕆᐊᓗᐃᑦ. ᐃᓂᑐᕐᓕᖏᑦ, ᓄᓇᑐᕐᓕᖏᑦ ᑕᑯᑦᓴᐅᓲᖑᒻᒪᑕ. ᐅᓪᓗᒥᒧᑦ. ᒪᑯᐊᖑᒻᒪᑕ ᓱᓇᒃᑯᑎᕕᓂᖏᑦ. ᐅᓇ ᑐᖑᔪᐊᖓᔪᒐᓚᐅᑦᓱᓂ bluish ᓴᕕᓕᒃ. Diana Quartzite-ᓚᔭᐅᓲᖅ ᑐᕚᓗᒻᒥᐅᔭᖅ. ᐊᑦᓯᐅᙱᒻᒥᒪᑦ ᓇᓂᑐᐃᓐᓇᖅ ᐃᒪᐃᑦᑐᓴᔭᒥ ᐱᑕᖃᙱᒪᒎᖅ ᑐᓂᖅᑕᓂᐊᖅᑏᑦ ᐅᔭᕋᖅᑕᕕᐅᓲᕕᓂᕐᒥ ᐹᓂ ᑲᖏᖅᓱᐊᓗᒻᒥ ᑕᑉᐹᓃᓐᓂᕋᐃᓲᑦ. ᑕᐃᒪᙵᓂᑦ ᑐᓴᕐᔪᐊᕌᓗᒃ ᑕᒪᓐᓇ ᐃᓄᓕ. ᑕᒪᒃᑯᐊ ᐱᕕᓂᖏᑦ ᑕᑯᔭᐅᖃᑦᑕᓯᒪᒻᒪᑕ. ᐅᑯᐊᓕ ᑑᓕ, ᒪᑯᐊ ᐊᑦᓯᑐᐃᒍᑎᐅᖃᑦᑕᓯᒪᔪᑦ Dorset, ᑑᓕ, Dorset-ᖑᓚᕿᔪᖅ, ᑕᐃᒃᑯᐊ ᓱᓇᒃᑯᑎᖏᑦ ᒪᑯᐊ ᐱᑦᓴᔭᖏᑦ ᑐᓂᖅᑕᓂᐊᖅᑕᐅᒋᐊᖓᑐᕕᓂᐅᒻᒪᑕ Cape Dorset-ᒥ, Dorset-ᓚᔭᐅᓚᕿᔪᐃᑦ. ᓱᓇᒃᑯᑎᖏᑦ ᐊᑦᓯᐅᙱᒻᒥᒪᑕ ᐃᓄᖅᑳᕕᓃᑦ ᐱᕕᓂᖏᑦ ᐊᑦᓯᒋᙱᒻᒥᒻᒪᒋᑦ. ᐃᓄᖅᑳᕕᓃᓪᓕ ᓱᓇᒃᑯᑎᕕᓂᒐᓚᖏᑦ ᒪᑯᐊ ᒥᑭᔪᖑᐊᕈᓘᓂᖅᓴᐅᒪᑕ. ᐅᑯᐊ ᐊᖏᓂᖅᓴᐅᒪᓕᖅᑎᓗᒋᑦ. ᐅᑯᐊᓗ ᑐᓃᑦ ᑭᖑᓪᓕᕇᓐᓂᕕᓂᖏᑦ, ᒪᓂᖅᓴᖃᖅᓯᒪᓂᖅᐸᐅᓕᖅᑐᕕᓂᖅ ᐃᓱᓕᒍᑏᑦ ᓱᓇᒃᑯᑎᖏᑦ. ᐱᐅᓯᕙᓪᓕᐊᓂᕐᒥᒪᑕ ᓱᓇᒃᑯᑎᖏᑦ. ᑕᐃᒪ ᖃᐅᔨᒪᒍᑎᐅᖃᑦᑕᑐᑦ ᐃᑲᙵᓐᑕᐅᒋᐊᖓ ᖃᓄᐃᑦᑑᓂᖏᓐᓄᑦ. ᐅᑯᐊᖑᔫᓚᔭᐅᖃᑦᑕᑐᑦ. Dorset-ᖑᓚᕿᔪᖅ Cape Dorset-ᒥ ᑐᓂᖅᑕᓂᐊᕆᐊᖓᓚᐅᕐᓂᒪᑕ, ᓱᓇᒃᑯᑎᖏᑦ ᑕᐃᒪᐃᑦᑑᓂᖏᑦ ᑕᐃᑲᓂ ᑕᑯᔭᐅᒋᐊᖓᓚᐅᕐᓂᒪᑕ. ᒫᓂ ᖁᐊᖅᑕᒥ ᑐᓂᖅᑕᓂᐊᕆᐊᖓᓂᖅᐸᑕ. ᖁᐊᖅᑕᖅ culture-ᓚᔭᐅᒐᔭᖅᑐᖅ, or ᓲᓂᕐᓚᐃᑦ culture-ᓚᔭᐅᒐᔭᖅᑐᖅ. ᑭᓯᐊᓂ Dorset-ᒥ, Cape Dorset-ᒥ, ᐅᑯᐊ ᓱᓇᒃᑯᑎᖏᑦ ᐊᑦᓯᐅᙱᒻᒥᔪᑦ ᑖᕙᓂ ᖃᐅᔨᔭᐅᒋᐊᖓᓚᐅᖅᑐᕕᓂᐅᓂᑯᖓᓄᑦ ᐊᑦᓯᑕᐅᒪᔪᑦ Dorset. ᖃᓪᓗᓈᑎᑐᓪᓕ. ᑐᓃᓚᕋᓗᐊᖅᑕᕗᓐᓂ. ᑕᐃᓐᓇ ᓯᕗᓪᓕᐹᓗᑐᐊᓗᒃ independence culture-ᓚᔭᐅᓯᒪᒻᒥᔪᖅ ᐊᑯᑭᑦᑑᑉ ᒥᑦᓵᓂᓗ ᐹᓂ, ᑖᕙᓂ independence culture ᓯᕗᓪᓕᐹᓗᑐᐊᓗᕕᓂᐅᓂᕋᖅᑕᐅᔪᖅ ᐊᑦᓯᒋᙱᒥᔭᖓ ᐅᑯᐊ. ᑕᐃᑦᓱᒪᓂᑖᓘᒻᒥᓱᓂ. ᐊᕼᐊ, ᐹᖅᑕᕇᓕᒻᒥᒃ ᑐᐱᖅᐱᖃᕋᒥ, ᓱᓂᓘᕋᒥ. ᑭᓯᐊᓂ ᐹᖅᑕᕇᓕᒻᒥᒃ ᑐᐱᖅᐱᒥ ᐊᐃᕋᖅᑕᐅᒥᒃ ᑕᑯᓯᒪᔪᕆᔪᖓ. ᐃᒫᒃ ᐹᖅᑕᕇᓕᒃ ᑐᐱᖅᐱᖓ. ᐊᓱ. Figure eight. ᒪᐅᓇ ᑲᑕᖃᖔᖅᓱᓂ ᕿᑎᖓᒍᑦ. ᐹᖅᑕᕇᓕᒃ. ᐊᓱ. ᓚᔭᐅᓲᖅ ᑐᓂᖅᑕᓂᐊᖅᑎᓄᑦ. ᐊᓱ. Mid passage dwelling, independence, culture, ᐊᑯᑭᑦᑑᑉ ᓄᓇᖓᓂ. ᐊᑦᓯᒌᙱᒥᔪᓄᑦ ᐅᑯᐊ ᑖᒃᑯᐊ ᐃᓄᖅᑳᕕᓃᑦ ᓱᓇᒃᑯᑎᖏᑦ ᒪᓕᑦᓱᒋᑦ ᐃᓂᑐᕐᓗᖏᓪᓗ. ᒥᑭᔪᙳᐊᓂᒃ ᐱᐅᒃᑯᑎᖃᓲᖑᓂᕋᐃᑲᐃᓐᓇᕋᕕᑦ ᐃᓄᐊᕉᓐᓂᕈᓐᓴᕋᒥ. ᑐᐃᓐᓇᕼᐆᙱᑦᑐᖅ ᓱᓇᒃᑯᑎᖃᑦᓯᐊᖅ ᓴᓇᖅᑯᑎᖏᑦᑕᐅᖅ ᓚᕿᒻᒥᑎᓪᓗᒋᑦ. ᑕᐃᓐᓇ Beren-ᓚᔭᐅᒻᒥᒪᑦ ᐅᔭᕋᓯᑎᔪᐊᓘᑦᓱᓂ ᑖᒃᑯᓂᖓ ᓴᓇᒍᑎ. ᓯᖃᓪᓕᑐᐃᓐᓇᙱᑦᑐᖅ, ᓯᖁᑦᑎᓴᐅᑎᖃᔭᙱᑦᑐᖅ ᓴᓇᒍᑎ. ᑕᒪᒃᑯᓂᖓ ᓴᕕᓕᓕᐅᕈᑎ. ᑕᐃᒪᐃᑦᑐᓂᒃ ᓴᕕᓕᓕᐅᕈᑎᖃᓲᖑᓐᓂᒻᒪᑕ Beren ᐅᔭᕋ. ᑕᒪᒃᑯᐊ ᐅᔭᕋ ᑕᐃᔭᐅᒍᓯᖏᑦ ᐊᑦᓯᒌᙱᒻᒪᑕ. ᑕᒐ ᑑᓕ ᐊᕐᕌᒍᖏᑦ ᐅᖃᖅᑰᑲᐃᓐᓇᖏᓐᓇᕕᒃᑭᑦ ᖃᖓᓂᑕᐅᓐᓂᒪᖔᑕ. ᑖᓐᓇ 1400 ᑕᒫᓃᒋᐊᖓᓯᔪᕕᓂᐅᓂᕋᖅᑕᐅᓯᒪᔪᑦ ᔩᓱᓯ ᑭᖑᓂᖓᒍᑦ. ᑐᓂ ᐊᕐᕌᒍᒻᒪᕇᒃ 1400, 1500 ᑕᒫᓃᒋᐊᖓᓯᔪᕕᓂᐅᓂᕋᖅᑕᐅᔪᑦ. ᑖᓐᓇ ᐃᓗᖅᑯᓯ ᐊᑦᓯᐅᙱᑦᑑᒥᒻᒪᑦ. ᕿᒻᒥᖃᑦᓯᐊᖏᓐᓂᕋᖅᑕᕕᓂᐅᓯᒪᒻᒪᑕᓕ ᐅᑯᐊ ᓯᕗᓪᓕᓚᕆᐅᓂᖅᓴᐃᑦ. ᒪᒃᑯᐊᓕ ᑑᓕᑦᓴᔭᐃᑦ ᕿᒻᒥᓕᐊᓘᓕᖅᓱᑎᓪᓗ, ᖃᔭᓕᐊᓘᓕᖅᓱᑎᓪᓗ, ᐱᒍᓐᓇᓂᖅᓵᓘᓕᖅᓱᑎᒃ ᓂᕋᖅᑕᐅᓯᒪᔪᑦ. ᐊᑦᓯᐅᙱᑦᑑᒍᑎᒋᒻᒥᔭᖓ. ᑕᒐ ᑐᓂ ᐱᓱᐃᓐᓇᓂᖅᓴᕕᓃᑦ. ᑕᐃᒃᑯᐊ Robert McKee ᐊᓪᓚᓂᐊᕆᖕᓂ ᑕᐃᒪᐃᓗᒻᒥᒪᑕ. ᑕᐃᒃᑯᐊᒎᖅ Dorset ᑐᓂ ᓄᓇᖁᑎᒥᓂ ᑖᒃᑯᑐᙱᓕᕆᐊᒥᒃ ᖃᐅᔨᒪᔪᕕᓃᑦ ᖃᔭᓕᐊᓗᐃᑦ ᕿᒻᒥᓕᐊᓗᓂᒃ, ᓄᓇᓯᒪᖃᑎᖃᓕᕋᒥ ᑖᒃᑯᐊ ᑐᓃᑦ. ᑕᐃᒪᐃᓗᖅᑐᕕᓂᐅᓂᕋᖅᑕᐅᔪᑦ Robert McKee ᐊᓪᓚᓂᐊᕋᖏᓐᓂ. ᐅᑯᐊ 1400, 1500 ᑖᒃᑯᐊ ᑑᓕᑦᓴᔭᐃᑦ ᐃᓗᖅᑯᓯᑦᓴᔭᖃᑎᒋᙱᑕᒥᓂᒃ ᑲᑎᓯᒋᐊᖓᑐᕕᓂᐅᓂᕋᖅᑕᐅᔪᐃᑦ ᐅᒥᐊᖅᑐᑎᓂᒃ Vikings, ᕿᓈᔭᖅᑎᓂᒃ ᑲᑎᓯᒋᐊᖓᖃᑦᑎᓯᔪᕕᓂᐅᓂᕋᖅᑕᐅᔪᐃᑦ ᑖᒃᑯᐊ ᐃᓗᖅᑯᓯᑦᓴᔭᖃᑎᒋᙱᑕᒥᓂᒃ ᖃᓪᓗᓈᓂᒃ. Historic period ᓯᕗᓪᓕᕆᓚᐅᖅᑕᕗᑦ ᐊᓪᓚᐅᑎ ᓇᓗᓇᐃᖅᓯᒍᑎᐅᖃᑦ ᐊᓪᓚᐅᑕᐅᖃᑦᑕᓯᑎᓪᓗᒋᑦ. ᐆᒪᔪᕐᓂᐊᓲᕕᓂᐅᔪᑦᓴᐅᒥᔪᖅ ᐊᑦᓯᖏᓐᓂᒃ ᐆᒪᔪᓂᒃ ᐅᓪᓗᒥ. ᑕᐃᒃᑯᐊ ᑑᓕᑦᓴᔭᐃᑦ ᐊᕙᙵᑦ Bering ᐃᑭᕋᓴᖓᓂ Alaska-ᐅᑉ ᒥᑦᓵᓂ ᐱᔪᕕᓂᐅᓂᕋᖅᑕᐅᒪᑕ ᐆᒪᔪᒻᒪᕆᓐᓂᒃ ᐱᓐᓂᐊᕈᑎᓂᒃ ᐱᖃᖅᓱᑎᒃ ᑕᒪᐅᖓᑐᕕᓂᐅᓂᕋᖅᑕᐅᔪᑦ. ᑖᕙᙵᒎᖅ ᐆᒪᔪᒻᒪᕆᓐᓂᒃ ᐆᒪᔪᕐᓂᐊᕈᑎᒥᓂᒃ. ᑖᕙ ᓇᑐᓕᕐᒥᓂᒃ ᒪᐅᖓ ᐊᑦᓴᓯᓚᐅᕐᓂᕋᒥᒃ ᐊᕐᕕᓂᐊᖅᑏᕕᓃᑦ. ᓄᓇᑐᕐᓖᑦ, ᐃᓂᑐᕐᓖᑦ ᑕᑯᑦᓴᐅᑲᓪᓛᓲᑦ ᑐᓕᒫᕕᓂᐊᓗᐃᑦ ᐊᕐᕕᐅᑉ ᑐᓕᒫᖏᓐᓂᒃ ᓱᑲᖃᓲᕕᓂᐅᒻᒪᑕ. ᓱᑲᖅ, like, ᖃᓇᖅᑎᑐᑦ, ᖃᓇᕆᔭᐅᔪᖅᑎᑐᑦ. ᐅᑯᐊ ᖃᕐᒥᕕᓃᑦ ᐹᓂ ᐳᐱᒻᒦᑐᑦ. ᑖᒃᑯᐊ ᐃᒪᐃᑦᑐᐊᐱᒃ ᑕᑉᐹᓂ ᐱᑕᓖᑦ. ᐳᐱᒻᒥ. ᑖᒃᑯᓂᖓ ᐃᑦᓴᖃᕋᔭᖅᑐᖅ, ᐃᑦᓴᖅ ᕿᓯᔭᒥᒃ, ᐅᑯᐊ ᖃᕐᒪᐅᒪᑕ. ᐃᑦᓴᖃᕋᔭᖅᑐᖅ ᕿᓯᔭᒥᒃ, ᓱᑲᖃᕐᓗᓂ ᑐᓕᒫᒥᒃ. ᑖᒃᑯᐊ ᖃᕐᒪᐃᓚᔭᐅᓲᑦ. ᐊᖏᔪᖅ ᐊᒥᓱᑕᖃᕈᓐᓇᑐᖅ. ᐃᓪᓗᕕᒐᓪᓗᐊᕋᓚᑦᑎᑐᑦ ᑕᐃᒪᐃᓕᕋᓛᖅᑯ. ᑕᐃᒪᐃᑦᑐᓂᒃ ᐊᓂᖅᑲᖃᖅᓲᕕᓂᐅᒻᒪᑕ. ᑑᓕᓚᔭᐅᔪᐃᑦ ᐅᒪᐃᑦᑐᓂᒃ ᐊᓂᖅᑲᖃᖅᑐᕕᓂᐅᓂᕋᖅᑕᐅᔪᑦ. ᐆᒪᔪᒻᒪᕆᓐᓂᐊᑎᐅᒐᒥᒃ ᓱᑲᖃᓲᕕᓃᑦ ᐊᕐᕕᕕᓂᐊᓘᑦ ᑐᓕᒫᖓᓂᒃ. ᑕᐃᓐᓇ ᐃᑦᓴᖅ ᑐᑭᓯᖅᑲᒥᐅᓚᐅᔪᒋᕗᖓ ᐃᑦᓴᒥᒃ. ᓴᓂᑭᓗᐊᕐᒥᐅᑦ ᐅᓂᒃᑳᓕᐅᖅᑎᓪᓗᒍ ᐃᑦᓴᒥᒃ ᐅᖄᒻᒪᑦ. ᑕᐃᓐᓇ ᑐᑭᓯᓚᐅᔭᕋ ᐃᑦᓴᓴᔭᖅ. ᐃᓪᓗ ᓱᓛᑦᓴᔭᖓ ᑕᐃᒃᑯᐊ ᑯᑐᕆᒃᑯᑎᒃ ᐃᑦᓴᓴᔭᖅ. ᐊᓱ. ᑕᐃᔭᐅᒍᓯᖅᑖᑐᕕᓂᒃ ᐃᑦᓴᒥᒃ. ᐊᓱ. ᑖᒃᑯᐊ ᐃᓄᖅᑳᕕᓂᒃ ᐅᓂᒃᑳᑲᐃᓐᓇᕋᕕᒃᑭᑦ ᒫᓐᓇ ᓱᐊᖅᑕᐅᖅ ᐱᒋᐊᖅᐸᓪᓕᐊᓂᕕᓂᖓᓂᒃ ᐅᓂᒃᑳᕈᓐᓇᖅᑭᑦ? ᑕᐃᓐᓇ Albert Piédelot ᑲᓇᑕᒥ ᓄᓇᐅᑉ ᖃᓄᐃᓕᖓᓂᖓᓂᒃ ᕿᒥᕐᕈᑎᕕᓂᒃ ᐅᒥᐊᖅᑐᑎᐅᑦᓱᓂ. ᓱᓇᖃᕐᒪᖔᑦ, ᓄᓇᖓ ᖃᓄᐃᓕᖓᒻᒪᖔᑦ, ᐆᒪᔪᖃᕐᒪᖔᑦ, ᑲᒪᑎᑕᐅᓚᐅᖅᑐᕕᓂᖅ. ᐃᓄᐃᑦ ᑕᒪᓐᓇ ᑐᕚᓗᒃ ᓚᓲᕆᓯᒪᒻᒪᐅᒃ. ᑐᕚᓗᒃ ᑕᑉᐱᓱᒧᖓ ᑐᕚᓘᒍᑎᖃᖅᓱᓂ. ᑐᕚᓗᒻᒥᐅᖓᑦᑕ. ᑖᓐᓇ Albert Piédelot ᑕᒪᑦᓱᒥᖓ Diana Bailey-ᐅᓚᐅᖅᑐᕕᓂᖅ 1897-ᖑᑎᓪᓗᒍ. ᑐᕚᓗᒃ ᓚᔭᐅᓲᑐᖃᐅᑎᓪᓗᒍ ᐃᓄᓐᓄᑦ 1897-ᒥ Diana Bailey-ᐅᓚᐅᖅᑐᕕᓂᖅ ᐅᒥᐊᖅᑯᑑᖓ. Schooner Diana-ᐅᓐᓂᒪᑦ. ᐊᑦᓰᒍᑎᖃᓚᐅᖅᑐᕕᓂᖅ ᐅᒥᐊᖅᑯᑑᒥᓄᑦ ᑕᒪᑦᓱᒥᖓ. ᓱᐊᖅᑕᒧᑦ ᓄᓇᑉᐸᓕᐊᓂᐅᓯᒪᔪᖅ 1930s ᓄᙳᖏᓐᓂ ᓄᓇᑉᐸᓕᐊᒍᓇᕕᓂᐅᑉ ᓅᕝᕕᒋᓂᐊᕈᓐᓇᐃᓱᒍ. ᐊᑖᑕᑦᓯᐊᕋ ᐋᓕ ᐊᒡᒑᔪᖅ ᐊᓈᓇᒪ ᐊᑖᑕᖓ. ᐃᓚᒌᖏᓐᓇᐅᓱᑐᖅ ᑲᓇᓂ ᐃᓄᑦᓱᓖᑦ ᓚᔭᐅᓲᕕᓂᐅᒻᒪᑦ ᑲᓐᓇ, ᑲᓐᓇ ᖃᖅᑲᖅ ᐃᓄᑦᓱᑕᖃᕐᒪᑦ, ᐱᑐᖄᓘᒻᒪᑕ ᑲᓐᓇ ᐃᓄᑦᓱᒃ. ᖃᒻᒥᓲᓂᖅᓴᐅᓕᖅᑐᖅ ᑐᓪᓕᕋᓕᐊᕆᔭᐅᓚᐅᖅᓯᒻᒪᑦ ᑕᑲᓇ. ᐊᓱ. ᑕᑲᓇᓂ ᑐᓪᓕᕋᕐᒥ ᐊᑖᑕᑦᓯᐊᑯᒃᑲ ᕿᑐᕐᖓᕇᑦ ᑐᐱᖅᓯᒪᓚᐅᖅᑐᕕᓃᑦ ᕿᑐᕐᖓᕇᖑᑦᓱᑎᒃ, ᓲᓯᐊᓗᐸ ᒥᓚᖃᖅᓱᑎᒃ, ᐊᓈᓇᒐ ᓲᓯ ᑕᖅᑭᐊᐱᒃ, ᐊᑖᑦᓯᐊᕋ ᐃᓄᑉᐸ ᑖᒃᑰᓱᑎᒃ, ᑕᑲᓇᓃᓚᐅᖅᑐᕕᓃᑦ ᕿᒻᒥᖃᐅᑎᑦᓴᓂᒐᓱᐊᖅᑎᓗᒍ ᐊᑖᑕᑦᓯᐊᕋ. ᓱᐊᖅᑕᒥᐅᖃᖃᑦᑕᕐᓂᖏᑦᑐᖅ ᑕᐃᑦᓱᒪᓂ. 1937-ᒥ ᑕᒫᓃᒍᓇᕕᓂᐅᒻᒪᑕ ᑕᒪᓐᓇ ᓄᓇᕝᕕᐅᓯᒪᖃᑦᑕᕐᓂᖏᑦᑐᖅ ᑕᐃᑦᓱᒪᓂ. ᑕᒫᖓ ᓅᓚᖓᒻᒥᓱᑎᒃ ᓅᑦᑕᑎᐅᒐᒥᒃ. ᖃᐅᔨᒪᔭᐅᒋᐊᓪᓚᒍᑎᒋᓕᖅᑕᕕᓂᖓ ᓱᐊᖅᑕᖅ ᐅᑕᖅᑭᐅᕕᑦᓯᐊᖑᒋᐊᖓ. ᐊᐃ. ᐊᓄᕆᔪᐊᓘᒐᓗᐊᕋᒥᓗ ᑖᓐᓇ ᓱᐊᖅᑕᖅ ᐅᑕᖅᑭᐅᕕᑦᓯᐊᖑᒻᒪᑦ, ᐆᒪᔪᖅᓯᐅᕕᑦᓯᐊᖑᒻᒪᑦ, ᓄᓇᕝᕕᐅᓯᔪᕕᓂᖅ, ᓂᕋᖅᑕᐅᓲᖅ. ᑕᐃᓐᓇᓗ ᐃᓱᒪᑖᓗᒃ ᓱᐊᖅᑕᐅᓚᕿᐅᑎ ᑕᒪᐅᙵᓲᕕᓂᖅ. 1927-ᖑᑎᓪᓗᒍ ᐃᑭᐊᔮᒥ ᓇᒻᒥᓂᕐᒥᓂ ᓂᐅᕕᕐᓂᐊᕕᖁᑎᓕᕕᓂᖅ. 1938-ᒥ ᐃᓅᒍᓐᓇᐃᑐᕕᓂᖅ. ᑕᒪᐅᙵᓲᕕᓂᐅᒻᒥᔪᖅ ᓄᓗᐊᕐᓂᐊᕆᐊᓲᕕᓂᖅ, ᑕᒪᐅᖓ ᓯᓚᓗᒐᕐᓂᒃ ᒥᑎᕐᓂᐊᕆᐊᓲᕕᓂᐅᑦᓱᓂᓗ. ᓂᕆᑎᑦᓯᒍᑎᑦᓴᒥᓂᒃ ᐃᓄᓐᓂᒃ ᓱᐊᖅᑕᐅᓚᕿᐅᒍᑎᐅᓯᒪᔪᖅ. ᑲᓇᓂ ᓵᓕᑕᖅᑭᐊᐱᒃ ᐅᖃᖅᓯᒪᔪᖅ ᑲᓐᓇ ᐋᓐᓂᐊᕕᐅᑉ ᓇᓛ ᐃᓐᓈᕉ ᐊᑖ ᑖᕙᓂ ᓱᐊᖅᑕᓚᐅᕐᓂᒪᑦ. ᓱᐊᖅᑕᑕᓕᒻᒥ ᐊᓇᓚᐅᕐᓂᒪᑦ. ᑕᐃᓐᓇᓗᑐᖅ ᐃᓱᒪᑖᓗ ᐊᑦᓰᓂᖏᑑᒐᓗᐊᖅ ᒪᖃᐃᖃᑎᖏᒎᖅ ᐊᑦᓰᓚᐅᕐᓂᒪᑎᒃ ᑕᑲᓐᓇᐃᓈᐱᒃ ᓱᐊᖅᑕᐅᓚᐅᖅᑐᕕᓂᐅᒐᓗᐊᖅ. ᑖᓐᓇᓕᒫᖅ ᓱᐊᖅᑕᐅᑐᐃᓐᓲᖑᓕᖅᑐᖅ. ᐊᓱ. ᐃᓄᒃ ᒪᖃᐃᖃᑎᖏᑦ ᐊᑦᓰᔪᕕᓃᑦ. ᐊᑦᓰᔪᕕᓃᑦ. ᐊᓱ. ᐅᓇ ᓯᐊᖅᑭᔭᕐᕕᐅᑉ ᒥᑦᓯᑎᓐᓂ ᑕᐃᑲᓂ ᐃᓗᖅᓴᐅᓂᐅᓲᒥ, ᐃᓪᓗᕕᒐᐃᑦ ᐊᒥᓲᔪᕕᓃᑦ, ᐊᒥᓱᐃᕕᓃᑦ. ᑕᐃᒪ ᑖᕙᓃᓚᐅᖅᓱᑎᒃ ᒪᐅᖓ ᓱᐊᖅᑕᓗᑐᕐᒧᑦ ᐅᑭᐅᑦᓴᐃᓇᖅ ᐱᐅᓂᖅᓴᒧᑦ ᐃᓪᓗᓕᒋᐊᑦᓯᐊᓐᓂᕐᒥᒐᒥᒃ, ᕆᐊᖃᓲᕕᓂᐅᒻᒥᒐᒥᒃ. ᑖᓐᓇ ᐃᓪᓗᖓ ᐸᐅᖑᓗᐊᓕᑐᐊᕐᒪᑦ ᓄᑖᖑᓂᖅᓴᕆᐊᒧᑦ ᓅᓲᕕᓂᐅᒻᒥᒪᑕ. ᑕᐃᒪᙵᓂᓪᓕᒎᖅ ᓅᓐᓂᕈᓐᓇᐃᑐᑦ. ᑖᓐᓇ ᓱᐊᖅᑕᖅ ᐅᔭᕐᓚᖑᐊᕌᓘᔪᕕᓂᖅ. ᓱᐊᖅᑕᒧᑦ ᓄᓇᓐᓂᖅ 1930s ᓄᙳᖏᓐᓂ, 1940s ᐱᒋᐊᕐᓂᒐᓛᖏᓐᓂ. ᐊᕐᕌᒍᓪᓚᕆᖏᑦ ᑲᓂᓪᓚᕆᒃ ᓚᒍᓐᓇᓯᐊᙱᑕᕋ. ᑭᓯᐊᓂ ᐊᓪᓚᓯᒪᔪᑦ ᐅᖄᔭᐅᔪᓪᓗ ᑕᑯᑦᓱᒋᑦ. ᑕᐃᒪᐃᒋᐊᖓ ᖃᐅᔨᓯᒪᔭᕋ. ᑕᒐ ᐅᓪᓗᒥᒧᑦ ᐱᕙᓪᓕᐊᑐᐃᓐᓇᓱᓂ ᓱᓕ ᖁᐊᖅᑕᖅ. 1959-ᖑᑎᓪᓗᒍ ᐃᓪᓗᕕᒐᖅ ᐊᖏᖅᑲᐅᓱᓂ ᐊᑐᖅᑕᐅᓱᖓᓕᖅᑐᕕᓂᖅ. ᐊᑕᐅᓰᑦ, ᐃᓚᒌᑦ, ᐅᑭᐅᒃᑯᑦ, ᐅᑭᐅᓪᓚᕆᖓᓂ 1959 ᑭᖑᓪᓕᐸᐅᓕᖅᑐᕕᓂ ᐃᓪᓗᕕᒐᕐᒥ ᐊᖏᖅᑲᖃᖅᓱᑎᒃ ᑕᐃᒪ, ᐅᑭᐊᖑᓕᕐᒥᒪᑦ ᐃᓘᓐᓇᓕᒫᑦ ᐃᓪᓗᔪᐊᒨᖅᑐᕕᓃᑦ. ᐊᒻᒪᓗ ᖃᔭ 1965-ᒥ ᓗᐃᔮᖅᑐᕆᐅᑉ ᐊᓪᓚᑕᕕᓂᖏᑦ ᒪᓕᑦᓱᒋᑦ. 1965-ᒥ ᖃᔭ ᐊᑐᖅᑕᐅᓱᖓᓕᖅᑐᕕᓂᖅ ᖁᐊᖅᑕᒥ. ᐊᐃ, ᒫᓐᓇᕈᓗᒻᒥ. ᐃᓪᓗᔪᐊᒦᓕᕋᓗᐊᕋᒥ ᖃᔭᖅᑐᖏᓐᓇᓲᕕᓃᑦ. ᖏᓐᓇᑐᕕᓃᑦ. ᓱᒧᓪᓕᑭᐊᖅ ᕈᓐᓇᐃᑐᕕᓃᑦ? ᖃᔭᕆᐊᖅᑖᓕᕐᓂᕋᒥᐅᖓ ᐃᒫᒃ. ᖃᔭᕆᐊᐱᓕᕐᓂᒻᒪᑕ. ᐅᒥᐊᓪᓗ, ᑎᖅᑎᑐᓖᑦ. ᑭᓯᐊᓂ ᐅᒥᐊᖃᓕᕋᓗᐊᕐᒪᑦ ᖃᔭᖅᑐᖏᓐᓇᓂᐅᕆᒍᑦᓴᑑᓱᓂᓘᒻᒪᑦ, ᓄᓈᕈᑎᑦᓴᑑᒻᒪᑦ. ᖃᔭᖃᓱᕕᓃᑦ. ᓄᕗ ᐅᖄᒍᓐᓇᒥᔭᐃᑦ. ᐊᓱ. ᓄᕗ. ᐊᓱ, ᓄᕗ. 1928-ᒥ. ᑕᐃᓐᓇ ᓄᕗ ᓈᓚᑦᑏᑦ ᐱᒋᐊᓚᐅᖅᑐᕕᓃᑦ. 1928-ᓚᔪᖅᑕᓕᒃ. ᓄᕗ ᑖᓐᓇ ᓈᓚᑦᑎᖃᕐᓂᒃ ᓇᑉᐸᑕᐅᓚᐅᖅᑐᕕᓃᑦ, ᒪᑯᐊᑕᒃᑲ ᐅᒥᐊᕐᔪᐊᑰᖅᑐᕕᓃᑦ, ᓈᓚᑦᑏᑦ ᐃᑦᓯᕕᑦᑖᕆᓕᓂᕕᓂᖏᑦ. ᑖᒃᑯᐊᑕᒃᑲ ᐃᓪᓗᔪᐊᖅᑖᕆᔭᐅᒋᐊᙵᖃᑦᑕᓯᔪᕕᓃᑦ ᖁᐊᖅᑕᒥᐅᓄᑦ. ᒥᑭᔪᙳᐊᑦ, ᐃᒪᐃᓪᓗᐊᑐᙳᐊᒐᓚᐃᑦ, ᕿᔪᐃᑦ. ᓵᑦᑐᔮᔭᐅᙱᑦᑐᑦ. ᑕᐃᒪᐃᑦᑐᓂᒃ ᖁᐊᖅᑕᒥᐅᑦ ᐃᓪᓗᓴᖅᑖᖃᑦᑕᓯᔪᕕᓃᑦ. ᓇᐅᒃᑯᓕᑭᐊᖅ ᐃᓛ ᓂᐅᕋᐃᓲᕕᓃᑦ ᓄᕗᒻᒥ ᐃᓱᐃᑦᑐᐊᓗᒻᒥ? ᐊᑦᓯᙳᐊᓂᒃᑯᐊ ᐱᓲᖑᒻᒥᔪᑦ, ᑕᐅᓇᓂ ᓯᓈᓂ ᑲᖏᖅᓲᓂᖓᓂ ᑕᒃᑰᓇ. ᓂᐅᕋᐃᔪᑦ ᐊᒻᒪᓗ ᑯᑭᓕᖃᖅᐸᓚᐅᕐᒪᑦ. ᐊᐅᐸᖅᑑᓱᓂ ᑯᑭᓕᐅᕙᓚᐅᖅᑐᖅ. ᑕᐃᒃᑯᑎᒎᓇ ᐅᒦᕆᓲᕕᓃᑦ. ᐊᓯᐊᒍ ᐊᐱᖅᓲᑎᑦᓴᐃᕈᒃᑯᖓ ᐅᖃᐅᓯᓴᖃᙱᓐᓇᕈᕕᑦ ᐅᖄᒍᓐᓇᙱᓐᓇᕋ. ᐃᒃᑯᐊ ᐊᖁᕕᕋᖅᖏᑦ. Trading post. ᐃᑭᐊᔮᒥ. ᓯᕗᓪᓕᐹᓗᑐᐊᓘᑦᓱᓂ ᑕᑉᐱᑲᓃ ᐃᑭᐊᔮᒥ ᐊᖁᕕᕋᖅᖏᑖᕆᐊᖓᑐᕕᓂᖅ Herbert Hanley Hall. ᑕᐃᓐᓇ ᑕᒪᑦᓱᒥᖓ ᖁᐊᖅᑕᐅᑎᑦᓯᔪᖅ, ᖁᐊᖅᑕᓚᐅᕐᓂᕋᒥ ᑕᒫᓃᑦᓱᓂ. 1938-ᒥ ᐃᓅᕈᓐᓇᐃᓚᐅᖅᑐᕕᓂᖅ Montreal-ᒥ. 1927-ᒥ ᐃᑭᐊᔮᒨᖅᑐᕕᓂᖅ ᐊᕗᖓ ᑕᓯᐅᔭᕐᔪᐊᖅ ᖁᑉᐹᓄᑦ Churchill ᒥᑦᓵᓄᑦ ᐊᐃᒐᔅᑐᕕᓂᐅᖅᑰᓱᓂ ᐅᒥᐊᖓ ᐱᐅᒍᓐᓇᐃᓂᑯᖓᓄᑦ ᑕᒪᐅᖓ ᐅᓂᓚᐅᖅᑐᕕᓂᐅᓂᕋᖅᑕᐅᓯᒪᔪᖅ. ᕿᒧᑦᓯᓱᓂ ᐃᒋᑕᐅᓚᐅᖅᑐᕕᓂᐊᓘᒐᒥ ᐊᖅᑯᓇᓚᐅᖅᑐᕕᓂᖅ. ᐊᖅᑯᓇᒻᒪᕆᑦᓱᓂ. 1938-ᒥ ᐊᕐᓂᐊᒻᒦᓕᖅᓱᓂ Montreal-ᒥ ᐃᓅᕈᓐᓇᐃᑐᕕᓂᐅᓂᕋᖅᑕᐅᔪᖅ. ᑕᐃᒪ 1929-ᒥ ᐅᐃᒍᐃᒃᑯᑦ Révérend-Ferré ᓂᐅᕕᕐᓂᐊᕕᒻᒥ ᓇᑉᐸᐃᓕᕐᓂᒥᔪᑦ 1936 ᑎᑭᑦᓱᒍ. Hudson Bay Company-ᒃᑯᑦ ᓂᐅᕕᐊᕕᓂᖓ 1936-ᖑᓕᖅᑎᓗᒍ. ᑕᐃᒪ Hudson Bay Company ᑕᑉᐱᑲᓃ ᐃᑭᐊᔮᒥ 1936-ᒥ ᐅᐃᒍᐃᒃᑯᑦ ᓂᐅᕕᕐᓂᐊᕕᕕᓂᖓᓂ ᐱᑖᖅᓱᑎᒃ 1938 ᐅᒃᑯᐊᓕᕐᓂᒥᔪᖅ. ᐊᑯᓂᐅᙱᑦᑐᐊᐱᒃ. ᑕᐃᒪ John Berthie, ᐅᓇ ᒫᑭᑦ ᐅᑉᐱᒃᑯᑦ ᐊᑖᑕᓪᓚᕆᖓ John Berthie. 1938-ᒥ ᓇᒻᒥᓂᖁᑎᖃᓚᐅᖅᑐᐊᐱᑦᑐᕕᓂᖅ ᐊᑯᓂᐅᙱᑦᑐᐊᐱᒃ. ᑕᐃᒪ 1939 Baffin Trading Company ᐅᒃᑯᐃᓕᕐᓂᒥᔪᐃᑦ ᑕᑉᐱᑲᓃ. 1940-ᐅᑎᓪᓗᒍ Hudson Bay Company-ᒃᑯᑦ ᐃᓛ ᐅᒃᑯᐊᓕᕐᓂᒥᔪᑦ ᐅᓇᑕᖅᑐᓄᑦ ᐅᒃᑯᐊᓚᕿᑦᓱᑎᒃ. ᐅᓇᑕᕐᓂᔪᐊᒧᑦ. ᐅᓇᑕᕐᓂᔪᐊᒧᑦ ᐅᒃᑯᐊᓚᕿᑦᓱᑎᒃ. ᑕᐃᑦᓱᒪᓂᒃ ᐅᓐᑕᕐᓂᔪᐊᖃᖅᑎᓗᒍ ᐃᓄᐃᑦ ᑳᑦᑐᐊᓘᓚᐅᖅᓯᒪᔪᑦ ᑕᒫᓂᒥᐅᓄᑦ. ᐅᒃᑯᐊᒪ ᓂᐅᕕᕐᓂᐊᕕᑦᑐᐊᖓ. ᓱᓇᕋᓚᐃᑦ ᑎᑭᑦᑕᕈᓐᓇᐃᓱᑎᓪᓗ ᔪᕕᓂᐅᑦᓴᐅᒪᑕ. ᓴᒃᑯᐃᑦ. ᓴᒃᑯᐃᑦ ᑕᒪᒃᑯᐊᕋᓗ. 1949-ᒥ Baffin Trading Company, Hudson Bay Company-ᒃᑯᓄᑦ ᓂᐅᕕᖅᑕᐅᓕᖅᑐᕕᓂᖅ, ᐃᑐᒃᑎᑕᐅᑦᓱᑎᒃ ᑲᖏᖅᓱᓕᐊᕈᑦᓴᐅᓕᖅᑐᕕᓂᖅ. ᐃᓪᓗᖁᑎᖏᑦ. ᐋᕼᐊ. ᑭᓯᐊᓂ ᐃᓱᒪᑖᓗ ᓂᐅᕕᕐᓂᐊᕕᖁᑎᓕᕕᓂᖅ ᓇᒻᒥᓂᕐᒥᓂᒃ ᐃᓪᓗᔪᐊᖃᑦᓯᐊᑐᕕᓂᖅ ᐊᖏᕐᕋᖃᖅᓱᓂᓗ. Hudson Bay, Rivière Frais ᐃᓪᓗᖃᑦᓯᐊᑐᕕᓂᖅ ᓂᐅᕕᕐᓂᐊᕕᖃᑦᓯᐊᓱᑎᓪᓗ. Baffin Trading Company-ᑯᓪᓗ ᓂᐅᕕᕐᓂᐊᕕᖁᑎᖃᑦᓯᐊᓱᑎᒃ. ᐱᖓᓲᓯᒪᔪᑦ ᓂᐅᕕᕐᓂᐊᕖᑦ ᑕᑉᐱᑲᓐᓇ ᓇᐸᔪᑦ. ᐱᑕᖃᕐᓂᖃᕈᓐᓇᐃᑐᐃᑦ. ᐊᓯᐊᒍ ᐊᐱᖅᓲᑎᑦᓯᐊᕈᒃᑯᖓ. ᐃᓛ. ᓇᑯᕐᒦᒃ ᒪᕆᐊᓗ.